ꓠꓲꓹ ꓠꓴˍ ꓟ RVA ꓡꓲ ꓢꓴ ꓢꓯꓼ ꓔꓯ ꓠ ꓠꓹ ꓔꓬ ꓢꓴ ꓬꓲꓼ ꓤ ꓠꓬꓲ ꓤ ꓐꓴ ꓠꓬꓲ ꓠꓬꓲ ꓠꓬ ꓢꓲ ꓒꓬꓽ ꓑꓶꓸ ꓖꓶ ꓑꓮꓲ ꓑꓮꓸ ꓢꓸ ꓓꓯ ꓦꓬꓼ ꓠꓬꓲ ꓥ ꓡꓳ꓿ ꓙꓽ ꓙꓲ ꓚꓵˍ ꓟ ꓙꓵꓻ ꓬꓲ ꓟꓶꓽ ꓕꓲ ꓫꓵꓽ ꓠꓽ ꓟ ꓢꓲ ꓒ ꓦꓬꓼ ꓠꓬꓲ ꓥ ꓢꓲ ꓠꓬꓲ ꓡ ꓠꓹ ꓟ ꓕꓲ ꓫꓵꓽ ꓠꓽ ꓟ ꓢꓲ ꓒ ꓦꓬꓼ ꓠꓬꓲ ꓠꓬ ꓢꓯꓸ ꓬꓲꓼ ꓡ ꓑꓮꓲ ꓥ ꓡꓳ꓿ ꓠꓬꓲꓸ ꓠꓬꓲ ꓢꓲꓽ ꓫꓬ ꓕꓳ ꓶ ꓥ ꓟ ꓟ-ꓕꓲ ꓕꓳ ꓶ 21 ꓕꓱ 1 ꓝꓲꓸ ꓗꓪ ꓐꓰ 11 ꓝꓲꓸ ꓗꓪ ꓢꓲ ꓒꓽ ꓬꓰ-ꓢꓴ ꓙꓲ-ꓢꓴ ꓠꓬ ꓙꓱ-ꓣꓴ-ꓫꓸ-ꓡꓱ ꓗꓪ ꓓꓴꓽ ꓙꓰˍ ꓟ ꓔꓯ ꓣꓳꓽ ꓠ ꓡꓳꓹ ꓪˍ ꓟ ꓥ ꓡꓳ꓿ ꓢꓲ ꓒꓽ ꓬꓰ-ꓢꓴ ꓠꓬ ꓕꓳ ꓡ ꓟꓳꓼ ꓜꓶꓽ ꓢꓲ ꓠꓬꓲ ꓙꓱ-ꓣꓴ-ꓫꓸ-ꓡꓱ ꓗꓪ ꓡꓻˍ ꓟ ꓥ ꓡꓳ꓿ ꓕꓱ ꓟ ꓠꓬ ꓣꓳꓽ ꓚꓬꓴ ꓢꓲ ꓒꓽ ꓬꓰ-ꓢꓴ ꓙꓲ-ꓢꓴ ꓠꓬ ꓪꓸ ꓔꓲ ꓥ ꓡꓳ ꓐꓯˍ ꓟ ꓢꓷꓸ ꓡꓰ ꓓꓴ ꓥ ꓡꓳ꓿ ꓝꓮꓲ ꓪꓴ-ꓢ ꓟꓲ ꓥ ꓡꓳ ꓐꓯˍ ꓟ ꓢꓷꓸ ꓡꓰ ꓓꓴˍ ꓟꓲ ꓥ ꓡꓳ꓿ ꓢꓲ ꓒꓽ ꓬꓰ-ꓢꓴ ꓙꓲ-ꓢꓴ ꓙꓱ-ꓣꓴ-ꓫꓸ-ꓡꓱ ꓗꓪ ꓡꓻˍ ꓟ ꓙꓵꓹ ꓕꓯ ꓞꓳ ꓜꓴꓻ ꓞꓳ ꓟꓯꓼ ꓐꓴ ꓠꓬ ꓙ ꓖꓴ ꓗꓪ ꓬꓲ ꓪꓽ ꓐꓴ ꓞꓲꓽ ꓘꓳꓽ ꓢꓲ ꓕꓲ ꓐꓱ ꓠꓬ ꓢꓲ ꓒꓬꓽ ꓑꓳ ꓚꓵꓹ ꓔꓯ ꓡ ꓢꓲ ꓠꓬꓲ ꓙ ꓖꓴ ꓗꓪ ꓘꓳꓽ ꓖꓶˍ ꓟ ꓥ ꓡꓳ꓿ ꓖꓳ ꓟ ꓠꓬ ꓢꓲ ꓒꓽ ꓬꓰ-ꓢꓴ ꓙꓲ-ꓢꓴ ꓠꓬ ꓪꓸ ꓔꓲ ꓥ ꓡꓳ ꓐꓯˍ ꓟ ꓢꓷꓸ ꓡꓰ ꓓꓴ ꓥ ꓡꓳ꓿ ꓝꓮꓲ ꓞꓳ ꓜꓴꓻ ꓞꓳ ꓟꓯꓼ ꓠꓬ ꓢꓲ ꓒꓽ ꓬꓰ-ꓢꓴ ꓙꓲ-ꓢꓴ ꓔꓯ ꓢꓲ ꓒꓽ ꓟꓲ ꓗꓪ ꓐꓰ ꓡꓻ ꓢꓴ ꓠꓬ ꓶꓼ ꓙꓳ ꓫꓱꓹ ꓙꓳ ꓝꓲ ꓟꓴ ꓡꓳꓹ ꓬꓰˍ ꓟ ꓪꓴ-ꓢ ꓔꓯ ꓫꓱꓸ ꓖꓶ ꓐꓲꓽ ꓘꓴˍ ꓟ ꓥ ꓡꓳ꓿ ꓟꓽ ꓟꓶ ꓫꓸ ꓟ ꓙꓵꓹ ꓕꓯ ꓕꓱ ꓞꓳ ꓜꓴꓻ ꓞꓳ ꓟꓯꓼ ꓠꓬ ꓢꓲ ꓒꓽ ꓬꓰ-ꓢꓴ ꓙꓲ-ꓢꓴ ꓔꓯ ꓢꓰꓼ ꓠꓹ ꓟ ꓬꓰ ꓢꓴ ꓐꓴ ꓥ ꓡꓳ꓿ ꓠꓬꓲꓸ ꓠꓬꓲ ꓣꓳꓽ ꓓꓴꓽ ꓙꓽ ꓠꓹ ꓟ ꓠꓬ ꓣꓳꓽ ꓚꓬꓴ ꓢꓲ ꓒꓽ ꓬꓰ-ꓢꓴ ꓙꓲ-ꓢꓴ ꓔꓯ ꓣꓳꓽ ꓠꓲꓹ ꓟ ꓘꓴꓽ ꓗꓪ ꓓꓴꓽ ꓡ ꓠꓹ ꓟ ꓣꓳꓽ ꓘꓴꓻ ꓗꓷˍ ꓡ꓿ ꓝꓮꓲ ꓢꓲ ꓒꓽ ꓬꓰ-ꓢꓴ ꓙꓲ-ꓢꓴ ꓠꓬ ꓣꓳꓽ ꓪꓸ ꓔꓲ ꓥꓴ ꓐꓰ ꓙꓲˍ ꓡ꓿ ꓣꓳꓽ ꓓꓴꓽ ꓙꓽ ꓢꓪꓸ ꓠꓬꓲ ꓓꓴ ꓬꓲꓼ ꓡꓯ꓿ ꓣꓳꓽ ꓚꓬꓴ ꓢꓲ ꓒꓽ ꓬꓰ-ꓢꓴ ꓙꓲ-ꓢꓴ ꓔꓯ ꓣꓳꓽ ꓕꓲ ꓠꓬꓲ ꓡꓰ ꓕꓲ ꓠꓬꓲ ꓪꓽ ꓘꓴ ꓗꓷˍ ꓡ꓿ ꓢꓲ ꓒꓽ ꓬꓰ-ꓢꓴ ꓗꓸ ꓠꓯꓸ ꓛꓳ ꓠꓲꓹ ꓫꓵ ꓢꓴ ꓒꓬꓱꓼ ꓠꓲꓹ ꓫꓵˍ ꓡ꓿ ꓣꓳꓽ ꓥ ꓟꓲ ꓢꓲ ꓒꓽ ꓬꓰ-ꓢꓴ ꓙꓲ-ꓢꓴ ꓔꓯ ꓞꓳ ꓜꓴˍ ꓡꓰ ꓐꓰ ꓓꓳꓹ ꓟꓳꓸ ꓢꓲ ꓠꓬꓲ ꓫꓸ ꓓꓴ ꓟꓶꓽ ꓓꓴ ꓔꓳꓹ ꓜꓳꓽ ꓡ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓡꓳ ꓗꓷ ꓢꓴ ꓥ ꓡ ꓐꓰ ꓣꓳꓽ ꓓꓴꓽ ꓙꓽ ꓓꓴ ꓬꓲꓼ ꓡꓯ꓿ ꓕꓱ ꓕꓲ ꓫꓵꓽ ꓠꓽ ꓟ ꓠꓬ ꓢꓲꓽ ꓫꓬ ꓟ ꓕꓲ ꓫꓵꓽ ꓠꓽ ꓟ ꓥ ꓟ ꓪꓴꓸ ꓠꓬꓲ ꓣꓳꓽ ꓮꓽ ꓘꓶꓹ ꓪꓽ ꓘꓴ ꓓꓴ ꓬꓲꓼ ꓡꓯ꓿ ꓣꓳꓽ ꓢꓲ ꓒꓽ ꓬꓰ-ꓢꓴ ꓙꓲ-ꓢꓴ ꓢꓲꓽ ꓫꓬ ꓗꓳ ꓓꓱꓽ ꓔꓯ ꓘꓳ ꓣꓴ ꓠꓹ ꓟ ꓢꓯꓼ ꓕꓴ ꓓꓴ ꓬꓲꓼ ꓡꓯ꓿ ꓣꓳꓽ ꓢꓲ ꓒꓽ ꓐꓲ ꓕꓲ ꓪꓺꓼ ꓙꓱ-ꓣꓴ-ꓫꓸ-ꓡꓱ ꓗꓪ ꓓꓴꓽ ꓙꓰ ꓓꓴ ꓬꓲꓼ ꓡꓯ꓿ ꓢꓲ ꓒꓽ ꓠꓬ ꓣꓳꓽ ꓐꓱ ꓶ ꓫꓸ ꓙꓵ ꓟꓶꓽ ꓙꓵ ꓠꓹ ꓟ ꓬꓲ ꓙꓲˍ ꓟ ꓑꓶꓸ ꓓꓴ ꓬꓲ ꓠꓴ ꓠꓲꓹ ꓔꓯ ꓣꓳꓽ ꓮꓽ ꓘꓶꓸ ꓓꓴꓽ ꓙꓽˍ ꓟ ꓦꓬꓼ ꓠꓬꓲ ꓕꓲ ꓠꓬꓲˍ ꓟꓲ ꓥ ꓡꓳ꓿ ꓢꓲ ꓒꓽ ꓬꓰ-ꓢꓴ ꓡꓰ ꓖꓶ ꓡ ꓟ ꓥꓳ ꓡꓳꓸˍ ꓟ ꓢꓲ ꓡꓲ ꓗꓹ ꓛꓲˍ ꓟ ꓣꓱꓽ ꓛꓰ ꓠꓬ ꓣꓳꓽ ꓘꓳ ꓣꓴ ꓟꓶ ꓓꓴ ꓥꓳ꓿